ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟ ꓢꓲꓽ ꓫꓸ ꓕꓳ ꓶ ꓠꓬ ꓟ-ꓘꓳ ꓕꓳ ꓶ 1 ꓕꓱ 28 ꓝꓲꓸ ꓗꓪ ꓐꓰ 28 ꓝꓲꓸ ꓗꓪ ꓞꓲ ꓥ ꓢꓲ ꓠꓬꓲ ꓢꓲꓽ ꓫꓸ ꓕꓳ ꓶ ꓗꓪ ꓢꓲ ꓒꓽ ꓬꓰ-ꓢꓴ ꓠꓬ ꓟꓽ ꓫꓸ ꓠꓲꓽ ꓔꓯ ꓬꓲ ꓐꓯ ꓘꓶꓽ ꓕꓲ ꓘꓶꓽ ꓗꓪ ꓐꓰ ꓡꓰ ꓗꓽ ꓓꓳ ꓗꓷ ꓟ ꓟꓽ ꓟꓲ ꓥ ꓡꓳ꓿ ꓬꓰ-ꓢꓴ ꓐꓯ ꓘꓶꓽ ꓗꓪ ꓐꓰ ꓠꓲꓽ ꓖꓳ ꓟ ꓠꓬ ꓓꓳ ꓙꓲˍ ꓟ ꓑꓶꓸ ꓓꓴ ꓑ ꓫꓬꓼ ꓐꓴ ꓠꓬ ꓓꓵꓽ ꓙ ꓮ ꓡꓲ ꓢꓲ ꓕꓱ ꓟ ꓠꓬ ꓙꓵꓽ ꓪ ꓙꓳˍ ꓟ ꓟꓸ ꓟꓲ ꓫꓵꓼ ꓕꓲ ꓟ ꓥ ꓐꓷ ꓐꓰ ꓐꓯ ꓡꓯꓽ ꓘꓳˍ ꓡꓳ꓿ ꓠꓲꓽ ꓠꓬ ꓟ ꓬꓲꓼ ꓤ ꓠꓬꓲ ꓤ ꓒꓴ ꓢꓲ ꓒꓽ ꓬꓰ-ꓢꓴ ꓟꓲ ꓠꓯ ꓗꓪ ꓞꓳ ꓜꓳ ꓔꓬ ꓟ ꓦꓬꓼ ꓠꓬꓲ ꓕꓯ ꓥꓶˍ ꓟ ꓦ ꓟꓽ ꓫꓸ ꓠꓲꓽ ꓐꓴ ꓠꓬ ꓮꓽ ꓘꓶꓸ ꓟꓬꓽˍ ꓟ ꓥ ꓢꓲ ꓠꓬꓲ ꓬꓲ ꓪꓽ ꓠꓬ ꓢꓯꓼ ꓙꓳ ꓪꓽ ꓠꓬꓲ ꓢꓲ ꓕꓲ ꓗꓹ ꓕꓲ ꓗꓹ ꓗꓪ ꓮꓸ ꓝꓳꓸ ꓠꓬꓲ ꓐꓰ ꓞꓳ ꓤ ꓐꓴ ꓔꓯ ꓫꓸ ꓙꓵ ꓝꓲ ꓠꓹ ꓟ ꓢꓯꓼ ꓕꓵꓼ ꓔꓬ ꓡꓳ ꓐꓰ ꓬꓴ-ꓔ ꓡ ꓞꓳ ꓐꓴ ꓡꓰ ꓙꓵꓻ ꓔ ꓟ ꓥ ꓡꓳ꓿ ꓡ ꓞꓳ ꓕꓲ ꓣꓳ ꓔꓯ ꓠꓲꓽ ꓜꓶꓽ ꓞꓹ ꓔꓬ ꓡꓳ ꓐꓰ ꓚ ꓪ ꓕꓯ ꓔꓲ ꓒ ꓪꓴꓸ ꓓꓵ ꓣꓱꓽ ꓢꓴ ꓐꓴ ꓥ ꓠꓬ ꓠꓲꓽ ꓗ ꓓꓳ ꓢꓴ ꓐꓴ ꓠꓬ ꓬꓲ ꓪꓽ ꓢꓷꓸ ꓔ ꓟ ꓠꓲꓽ ꓗ ꓓꓳ ꓚꓴ ꓔꓯ ꓣꓱꓽ ꓢꓲ ꓠꓲꓽ ꓓꓳ ꓙꓰ ꓠꓹ ꓟ ꓢꓯꓼ ꓕꓵꓼˍ ꓡꓳ꓿ ꓙꓵꓽ ꓪ ꓠꓬ ꓬꓲ ꓪꓽ ꓠꓲꓽ ꓗ ꓓꓳ ꓚꓴ ꓗꓪ ꓙꓳˍ ꓡꓳ ꓐꓰ ꓙꓵꓻ ꓔ ꓟ ꓑꓶꓸ ꓓꓴ ꓠꓲꓽ ꓗ ꓓꓳ ꓠꓹ ꓟ ꓐꓯ ꓘꓶꓽ ꓐꓰ ꓠꓲꓽ ꓗ ꓓꓳˍ ꓕꓯ ꓣꓱꓽˍ ꓟ ꓬꓲꓻ ꓙ ꓗꓪ ꓧꓳꓽ ꓫꓵꓽ ꓧꓳꓽ ꓙꓰ ꓐꓴ ꓔꓯ ꓢꓷꓸ ꓢꓴ ꓐꓴ ꓠꓬ ꓟꓳꓸ ꓟꓽ ꓓ ꓟ ꓠꓲꓽ ꓔꓯ ꓗ ꓓꓳˍ ꓟ ꓗꓪ ꓮꓽ ꓘꓶꓸ ꓟꓬꓱꓽ ꓓꓳꓽ ꓪꓴꓽ ꓡ ꓔꓬ ꓡꓳ꓿ ꓖꓳ ꓡꓱ ꓥ ꓟꓲ ꓬꓰ-ꓢꓴ ꓠꓬ ꓬꓲ ꓪꓽ ꓔꓯ ꓟꓽ ꓫꓱꓸ꓿ ꓠꓲꓽ ꓜꓶꓽ ꓞꓹ ꓢꓴ ꓠꓬ ꓜꓲꓽ ꓦꓲ ꓗꓪ ꓡ ꓢꓲ ꓢꓲ ꓒꓽ ꓬꓰ-ꓢꓴ ꓔꓯ ꓘꓶꓻ ꓡꓶꓽ ꓡ ꓕꓯ ꓬꓲ ꓔꓯ ꓓꓳ ꓙꓰ ꓠꓹ ꓟ ꓕꓵꓼ ꓪꓽ ꓖꓶ ꓗꓷ ꓠꓬ ꓥꓶˍ ꓟ ꓦ ꓠꓬ ꓡ ꓞꓳ ꓖꓳ ꓕꓲ ꓣꓳ ꓗꓪ ꓐꓰ ꓓꓳ ꓙꓰꓳ꓿ ꓠꓲꓽ ꓗ ꓓꓳ ꓠꓹ ꓟ ꓬꓲ ꓠꓬ ꓮꓸ ꓡꓲ ꓫꓵꓽ ꓚꓱꓹ ꓔꓯ ꓥ ꓟꓲ ꓬꓲ ꓟꓽ ꓣꓱꓽ ꓐꓯ ꓘꓶꓽ ꓕꓲ ꓘꓶꓻ ꓡꓰ ꓣꓱꓽˍ ꓟ ꓥ ꓡꓳ꓿ ꓜꓲꓽ ꓦꓲ ꓗꓪ ꓔꓬ ꓢꓴ ꓐꓴ ꓠꓬ ꓕꓱ ꓡꓱ ꓙꓵꓽ ꓪ ꓙꓳ ꓢꓴ ꓔꓯ ꓟꓽ ꓟꓳꓻ ꓠꓬꓲ ꓥꓶˍ ꓟ ꓦ ꓐꓴ ꓔꓯ ꓥ ꓟꓲ ꓬꓲ ꓐꓯ ꓘꓶꓽ ꓔꓯ ꓠ ꓠꓹ ꓗꓪ ꓞꓲ ꓙꓵꓽ ꓪ ꓙꓳ ꓢꓴ ꓠꓬ ꓠꓱꓸ ꓐꓯꓼ ꓮꓽ ꓟ ꓙꓳˍ ꓡ꓿ ꓪꓴ-ꓢ ꓬꓲ ꓤ ꓔꓲ ꓬꓰ-ꓢꓴ ꓙꓳ ꓢꓴ ꓠꓬ ꓟꓴꓽ ꓗꓪ ꓐꓰ ꓟꓲ ꓠꓯ ꓗꓪ ꓟ ꓙꓵꓽ ꓪ ꓮꓽ ꓙꓵ ꓬꓲ ꓔꓯ ꓙꓳˍ ꓟ ꓥ ꓡꓳ꓿ ꓪꓴ-ꓢ ꓠꓬ ꓬꓲ ꓗꓪ ꓐꓰ ꓮꓽ ꓙꓵ ꓔꓯ ꓚꓰꓼ ꓔ ꓟ ꓥ ꓢꓲ ꓙꓳˍ ꓟ ꓮꓽ ꓙꓵ ꓔꓯ ꓬꓲ ꓙꓵꓽˍ ꓟ ꓠꓯꓸ ꓗꓪ ꓗꓷ ꓔ ꓡꓳ꓿ ꓖꓳ ꓡꓱ ꓠꓬꓲ ꓥꓶˍ ꓟ ꓦ ꓕꓲ ꓢꓲ ꓗꓪ ꓥ ꓟꓲ ꓬꓰ-ꓢꓴ ꓠꓬ ꓙꓵꓽ ꓪ ꓙꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓙꓵꓽ ꓪ ꓔꓯ ꓞꓳ ꓤ ꓐꓴ ꓣꓱꓽˍ ꓟ ꓡꓰ ꓬꓲ ꓟꓽ ꓣꓱꓽ꓿ ꓣꓳ ꓟꓲ ꓠꓯ ꓞꓳ ꓤ ꓐꓴ ꓠꓬ ꓚꓲ ꓛꓬ ꓔꓯ ꓙꓵꓽ ꓪ ꓙꓳˍ ꓕꓯ ꓠꓽ ꓬꓲ ꓠꓲꓹ ꓫꓵˍ ꓟ ꓮꓽ ꓙꓵ ꓬꓰˍ ꓡꓳ꓿ ꓙꓵꓽ ꓪ ꓮ ꓡꓲ ꓟꓬ ꓙꓳˍ ꓠꓬ ꓖꓳ ꓟꓬ ꓣꓱꓽ ꓒꓬꓹ ꓡꓳ꓿ ꓢꓴ ꓔꓯ ꓕꓯ ꓢꓲ ꓗꓪ ꓡꓰ ꓝꓲ ꓙꓽˍ ꓡꓳ꓿ ꓬꓰ-ꓢꓴ ꓠꓽ ꓖꓳ ꓡꓱ ꓟꓽ ꓥ꓿ ꓞꓳ ꓤ ꓮꓽ ꓟꓬꓹ ꓐꓱ ꓶ ꓙꓵꓽ ꓪ ꓠꓬ ꓚꓲ ꓛꓬ ꓐꓳ ꓡ ꓠꓹ ꓟ꓾ ꓚꓲ ꓛꓬ ꓐꓱ ꓶ ꓝꓲ ꓠꓹ ꓟ꓾ ꓔꓱꓹ ꓚꓵˍ ꓟ ꓔꓯ ꓠꓬꓲꓸ ꓛꓲ ꓠꓹ ꓟ ꓐꓰ ꓙꓵꓽ ꓪ ꓔꓯ ꓡꓯꓼ ꓫꓵ ꓟꓶ ꓠꓹ ꓟ ꓐꓱ ꓶ ꓟꓶ ꓔ ꓟ ꓙꓵꓽ ꓪ ꓔꓯ ꓣꓱꓽˍ ꓟ ꓥ ꓡꓳ꓿ ꓗꓴꓷꓼ ꓙꓲ-ꓢꓴ ꓠꓯꓸ ꓗꓪ ꓟꓲ ꓙꓵꓽ ꓪ ꓔꓯ ꓚꓲ ꓛꓬ ꓐꓱ ꓶ ꓡꓰ ꓣꓱꓽ ꓢꓴ ꓮꓽ ꓟꓬꓹ ꓙꓳˍ ꓟ ꓡꓰ ꓟꓽ ꓞꓲ ꓢꓷꓸ ꓠꓲꓹ ꓟꓸ ꓒ ꓟꓸ ꓟ ꓐꓴ ꓠꓯꓸ ꓗꓪ ꓘꓴ ꓜꓲ ꓞꓳ ꓠꓯꓸ ꓗꓪ ꓝꓮꓲ ꓟꓬꓱꓽ ꓬꓰ ꓖꓴ ꓗꓪ ꓝꓮꓲ ꓠꓬ ꓕꓲ ꓦꓲ ꓘꓴꓽ ꓗꓪ ꓥ ꓟꓲ ꓙꓵꓽ ꓪ ꓔꓯ ꓟꓬꓽ ꓠꓬꓲ ꓣꓱꓽ ꓢꓴ ꓐꓴ ꓔꓯ ꓣꓳ ꓟꓳꓽ ꓪ ꓓꓻˍ ꓟ ꓥ ꓡꓳ꓿ ꓬꓰ-ꓢꓴ ꓠꓽ ꓗꓳ ꓡꓱ ꓟꓽ ꓥ꓿ ꓬꓲ ꓔꓯ ꓠꓬ ꓙꓵꓽ ꓪ ꓮꓽ ꓙꓵ ꓙꓳˍ ꓥ ꓟꓲ ꓟꓲ ꓠꓯ ꓞꓳ ꓤ ꓡꓰ ꓐꓰ ꓟꓲ ꓠꓯ ꓡ ꓞꓳ ꓡꓰ ꓐꓰ ꓙꓵꓽ ꓪ ꓔꓯ ꓬꓲ ꓟꓽ ꓣꓱꓽ꓿ ꓬꓲ ꓠꓬ ꓣꓱꓽ ꓞꓹ ꓔꓬ ꓢꓴ ꓔꓯ ꓠꓲꓹ ꓞ ꓬꓲꓼ ꓙ ꓢꓴ ꓥ ꓡꓳ꓿ ꓬꓰ-ꓢꓴ ꓠꓬ ꓞꓳ ꓤ ꓐꓴ ꓔꓯ ꓝꓲ ꓓꓴ ꓐꓱ ꓶ ꓟꓽ ꓥ ꓥ ꓣꓱꓽ ꓙ ꓠꓹ ꓟ ꓐꓱ ꓶ ꓬꓲ ꓙꓵꓽ ꓪ ꓔꓯ ꓣꓱꓽˍ ꓡꓳ꓿ ꓕꓱ ꓟ ꓠꓬ ꓣꓳ ꓔꓯ ꓙꓳˍ ꓟ ꓙꓵꓽ ꓪ ꓔꓯ ꓣꓳ ꓮ ꓡꓲ ꓣꓱꓽ ꓠꓹ ꓟ ꓣꓳ ꓔꓯ ꓟꓸ ꓖꓶ ꓔꓬ ꓟ ꓥ ꓡꓳ꓿ ꓣꓳ ꓔꓯ ꓙꓳˍ ꓟ ꓙꓵꓽ ꓪ ꓔꓯ ꓦꓲ ꓗꓪ ꓥ ꓟꓲ ꓠꓬꓲ ꓬꓲ ꓗꓴ ꓗꓪ ꓥ ꓟꓲ ꓠꓱꓸ ꓐꓯꓼ ꓗꓪ ꓥ ꓟꓲ ꓣꓳ ꓠꓬ ꓠꓱꓸ ꓐꓯꓼ ꓢꓴ ꓔꓯ ꓬꓲꓻ ꓙ ꓠꓹ ꓟ ꓚꓲ ꓛꓬ ꓔꓯ ꓚꓲ ꓛꓬ ꓪꓴꓽˍ ꓟ ꓟꓽ ꓚ ꓠꓹ ꓟ ꓣꓳ ꓙꓵꓽ ꓪ ꓔꓯ ꓢꓲ ꓒꓽ ꓠꓬ ꓣꓱꓽ ꓝꓲ ꓠꓲꓹ ꓫꓵˍ ꓟ ꓥ ꓡꓳ꓿ ꓬꓰ-ꓢꓴ ꓠꓬ ꓣꓳ ꓔꓯ ꓡꓯꓼ ꓠꓬꓲ ꓖꓴ ꓢꓲ ꓠꓬꓲ ꓟꓽ ꓙꓵꓽ ꓟꓽ ꓝꓲ꓿ ꓬꓲ ꓠꓬ ꓣꓳ ꓔꓯ ꓠꓲꓹ ꓟ ꓫꓵꓽ ꓢꓲ ꓜꓽ ꓗꓳ ꓫꓱꓸ ꓤ ꓠꓲꓹ ꓡꓰ ꓣꓱꓽ ꓙ ꓢꓲ ꓠꓬꓲ ꓣꓳ ꓠꓬ ꓬꓲ ꓔꓯ ꓮ ꓡꓲ ꓟꓬ ꓞꓲ ꓣꓱꓽ ꓞꓹ ꓔꓬ ꓟ ꓣꓳ ꓢꓷꓸ ꓠꓹ ꓟ ꓬꓲꓻ ꓙ ꓔꓬ ꓟ ꓥ ꓡꓳ꓿ ꓝꓴꓲ ꓠꓬ ꓥꓶˍ ꓟ ꓦꓶˍ ꓟ ꓞꓳꓹ ꓔ ꓠꓲꓹ ꓫꓵˍ ꓟ ꓗ ꓖꓶ ꓟꓽ ꓐ ꓡ ꓟ ꓬꓲ ꓢꓲ ꓒꓽ ꓥ ꓡꓳ꓿ ꓖꓳ ꓡꓱ ꓥ ꓟꓲ ꓬꓰ-ꓢꓴ ꓠꓬ ꓫꓱꓸ ꓤ ꓟ ꓠꓲꓹ ꓒꓴˍ ꓟ ꓠꓲꓹ ꓟ ꓫꓵˍ ꓟ ꓠꓵ ꓠꓲꓹ ꓐꓰ ꓜꓽ ꓗꓳ ꓠꓲꓹ ꓙꓳˍ ꓡꓳ꓿ ꓝꓴꓲ ꓬꓲ ꓙꓵꓽ ꓪ ꓠꓬ ꓞꓳ ꓤ ꓔꓯ ꓠꓲꓹ ꓟ ꓒꓳꓹ ꓡꓰ ꓝꓲˍ ꓥ ꓟꓲ ꓬꓰ-ꓢꓴ ꓬꓲ ꓙꓵꓽ ꓪ ꓠꓬ ꓣꓳ ꓔꓯ ꓩꓴ ꓖꓶ ꓡ ꓡꓳ꓿ ꓞꓳ ꓔ ꓟ ꓗꓪ ꓐꓰ ꓡꓲ ꓖꓶ ꓝꓲˍ ꓟ ꓥ ꓡꓳ꓿ ꓣꓳ ꓤꓶꓻ ꓠꓯꓸ ꓗꓪ ꓬꓰ-ꓢꓴ ꓬꓲ ꓙꓵꓽ ꓪ ꓠꓬ ꓮ ꓡꓲ ꓣꓱꓽ ꓔꓬ ꓡ ꓐꓰ ꓠꓴ ꓓꓵꓽ ꓙꓽˍ ꓡ꓿ ꓬꓲ ꓙꓵꓽ ꓪ ꓖꓳ ꓟ ꓠꓬ ꓣꓳ ꓔꓯ ꓬꓲꓻ ꓙ ꓓꓴ ꓥ ꓡ꓿ ꓙꓵꓽ ꓪ ꓙꓳˍ ꓟ ꓗꓴꓷꓼ ꓙꓱ ꓢꓴˍ ꓡꓰ ꓐꓰ ꓣꓳ ꓔꓯ ꓙꓵꓽ ꓠꓹ ꓟ ꓥ ꓡ꓿ ꓣꓳ ꓮꓽ ꓟꓬꓹ ꓠꓬ ꓢꓲ ꓒꓽ ꓠꓬ ꓣꓳ ꓔꓯ ꓙꓵꓽ ꓠꓹ ꓟ ꓐꓱ ꓶ ꓝꓲ ꓠꓹ ꓟ ꓐꓱ ꓶ ꓬꓲ ꓙꓵꓽ ꓪ ꓔꓯ ꓣꓱꓽ ꓔꓬ ꓡꓳ ꓐꓰ ꓓꓵꓽ ꓙꓽ ꓔꓬ ꓗꓪ ꓥꓳ꓿ ꓣꓳ ꓔꓯ ꓠꓲꓹ ꓠꓵˍ ꓟ ꓬꓲ ꓠꓵ ꓠꓲꓹ ꓠꓬ ꓣꓳ ꓮ ꓡꓲ ꓟꓬ ꓞꓲ ꓜꓲˍ ꓟ ꓬꓰˍ ꓡ꓾ ꓬꓲ ꓔꓯ ꓮ ꓡꓲ ꓟꓬ ꓠ ꓠꓹ ꓡ ꓐꓯ ꓟ ꓔꓯ ꓡꓳꓸ ꓢꓲ ꓬꓲ ꓣꓳ ꓔꓯ ꓠꓲꓹ ꓠꓵˍ ꓡꓳ ꓐꓰ ꓣꓳ ꓓꓵꓽ ꓙꓽ ꓔꓬ ꓗꓪ ꓡꓳ꓿ ꓣꓳ ꓠꓬ ꓢꓲ ꓒꓽ ꓔꓯ ꓟꓽ ꓠ ꓡꓳꓸ ꓕꓯ ꓢꓲ ꓒꓽ ꓠꓬ ꓣꓳ ꓔꓯ ꓟꓽ ꓠꓲꓹ ꓠꓵ ꓡꓳ ꓐꓰ ꓓꓵꓽ ꓙꓽ ꓢꓲ ꓠꓲꓹ ꓟ ꓙ ꓔꓬ ꓡꓳ꓾ ꓜꓳꓽ ꓔꓬ ꓡꓳ꓿ ꓖꓳ ꓡꓱ ꓥ ꓟꓲ ꓬꓰ-ꓢꓴ ꓠꓬ ꓣꓳ ꓔꓯ ꓟꓽ ꓐꓬ ꓡꓰ ꓝꓲ ꓝꓲ ꓣꓳ ꓔꓯ ꓣꓱꓽ ꓙ ꓠꓹ ꓟ ꓬꓲꓻ ꓙ ꓠꓹ ꓟ ꓬꓲ ꓙꓵꓽ ꓪ ꓔꓯ ꓣꓱꓽ ꓔꓬ ꓟ ꓥ ꓡꓳ꓿ ꓬꓲ ꓠꓬ ꓥꓶˍ ꓟ ꓦ ꓔꓯ ꓖꓽ ꓓꓳ ꓗꓷˍ ꓡꓳ꓿ ꓣꓳ ꓔꓯ ꓖꓽ ꓓꓳ ꓗꓷˍ ꓟ ꓟꓽ ꓥ꓿ ꓝꓮꓲ ꓬꓰ-ꓢꓴ ꓡꓰ ꓙꓵꓽ ꓪ ꓣꓱꓽ ꓢꓲ ꓖꓼ ꓓꓳ ꓖꓶ ꓗꓷ ꓟ ꓥꓶˍ ꓟ ꓦ ꓠꓬ ꓣꓳ ꓐꓱ ꓶ ꓕꓲ ꓙꓬ ꓟ ꓢ-ꓓꓯ ꓟꓽ ꓥ ꓐꓯ ꓠꓲꓹ ꓫꓵˍ ꓟ ꓠꓬ ꓣꓳ ꓐꓱ ꓶ ꓢ-ꓓꓯ ꓐꓯˍ ꓟ ꓠꓬ ꓢꓲ ꓒꓽ ꓬꓰ-ꓢꓴ ꓡꓰ ꓖꓼ ꓓꓳ ꓖꓶ ꓗꓷ ꓟ ꓥꓶˍ ꓟ ꓦ ꓕꓲ ꓟ ꓡꓰ ꓚꓳˍ ꓟ ꓟꓽ ꓥ꓿ ꓝꓴꓲ ꓥ ꓟꓲ ꓣꓳ ꓐꓴ ꓔꓯ ꓐꓬ ꓡꓰ ꓝꓲ ꓢꓲ ꓣꓳ ꓔꓯ ꓟꓽ ꓜꓲ ꓟꓽ ꓙꓳ ꓗꓪ ꓐꓰ ꓙꓵꓽ ꓔꓬ ꓟ ꓢ-ꓓꓯ ꓥ ꓡꓳ꓿ ꓥꓶˍ ꓟ ꓥ ꓡꓳ꓿ ꓣꓳ ꓜꓳꓻ ꓠꓲꓹ ꓐꓰ ꓟꓽ ꓙꓲ ꓟꓬꓲ ꓟꓲ ꓗꓳ ꓟ ꓐꓰ ꓕꓲ ꓡꓰ ꓥ ꓡꓳ꓿ ꓣꓳ ꓝꓴꓲ ꓐꓰ ꓜꓳꓻ ꓠꓲꓹ ꓠꓬ ꓣꓳ ꓔꓯ ꓘꓶꓻ ꓡꓶꓽ ꓡꓰ ꓝꓲˍ ꓕꓯ ꓫꓵꓽ ꓪꓴꓸ ꓖꓳ ꓟ ꓔꓯ ꓫꓸ ꓔꓱꓹ ꓖꓶ ꓐ ꓡ ꓢꓴ ꓔꓬ ꓗꓪ ꓙꓰ ꓠꓹ ꓟ ꓬꓲꓻ ꓙꓵꓹ ꓞꓲ ꓡ ꓟ ꓥ ꓡꓳ꓿ ꓣꓳ ꓠꓬ ꓬꓰ-ꓢꓴ ꓔꓬ ꓗꓪ ꓪꓽ ꓘꓴ ꓢꓲ ꓫꓵꓽ ꓪꓴꓸ ꓕꓱ ꓟ ꓔꓯ ꓮ ꓡꓲ ꓫꓸ ꓔꓱꓹ ꓠꓹ ꓟ ꓔꓯ ꓢꓷꓸ ꓡꓰ ꓠꓹ ꓟ ꓓꓰꓽ ꓠ ꓔ ꓡꓳ꓿ ꓬꓰ-ꓢꓴ ꓔꓯ ꓙꓵꓻ ꓠ ꓔ ꓡꓳ꓿ ꓣꓳ ꓞꓳ ꓙꓳ ꓢꓴ ꓠꓬ ꓮꓽ ꓟ ꓥ ꓡ꓾ ꓮ ꓡꓲ ꓫꓵꓽ ꓬꓲ ꓫꓱꓹ ꓥ ꓡ꓾ ꓮ ꓡꓲ ꓚꓳ ꓠꓲꓹ ꓠꓬ ꓣꓳ ꓔꓯ ꓫꓸ ꓙꓵ ꓡꓰ ꓝꓲˍ ꓡ꓾ ꓣꓳ ꓔꓯ ꓠꓲꓹ ꓫꓸ ꓟꓬ ꓫꓸ ꓝꓲˍ ꓡ꓾ ꓣꓳ ꓠꓲꓹ ꓪꓴꓽ ꓠꓲꓹ ꓐꓰ ꓢꓯꓼ ꓪ ꓔꓯ ꓮ ꓡꓲ ꓕꓲ ꓙꓰ ꓟ ꓚꓳ ꓠꓲꓹ ꓡꓰ ꓣꓳ ꓔꓯ ꓫꓸ ꓙꓵ ꓡꓰ ꓝꓲˍ ꓡ꓾ ꓮ ꓡꓲ ꓟ ꓡꓰ ꓣꓳ ꓔꓯ ꓔꓶꓽ ꓡ ꓢꓲ ꓚꓳ ꓑꓸ ꓬꓰ ꓝꓲˍ ꓡ꓿ ꓕꓱ ꓟ ꓠꓬ ꓮ ꓡꓲ ꓫꓵꓽ ꓥ ꓟꓲ ꓬꓰ-ꓢꓴ ꓬꓲ ꓙꓵꓽ ꓪ ꓔꓯ ꓧꓪꓸ ꓡꓰ ꓟꓽ ꓐ ꓡ꓿ ꓫꓸ ꓙꓵ ꓓꓴ ꓠꓲꓹ ꓫꓸ ꓟꓬ ꓫꓸ ꓓꓴ ꓕꓱ ꓟ ꓮꓽ ꓙꓵ ꓔꓯ ꓬꓲ ꓔꓯ ꓣꓳ ꓖꓶ ꓗꓷ ꓕꓯ ꓫꓸ ꓓꓴ ꓖꓳ ꓟ ꓠꓬ ꓗꓸ ꓞꓲ ꓓꓴ ꓗꓪ ꓒꓳꓹ ꓡꓶ ꓙꓰˍ ꓡꓳ꓿ ꓣꓳ ꓔꓯ ꓞꓳ ꓙꓳ ꓔꓬ ꓟ ꓠꓬ ꓶꓽ ꓤ ꓗꓪ ꓛꓲ ꓙꓰˍ ꓡꓳ꓿ ꓣꓳ ꓠꓬ ꓣꓳ ꓢꓲ ꓒꓽ ꓐꓰ ꓒ ꓕꓲ ꓗꓪ ꓦꓰꓼ ꓞꓸ ꓔꓬ ꓕꓯ ꓫꓵꓽ ꓪꓴꓸ ꓮꓽ ꓙꓵ ꓠꓬ ꓕꓲ ꓘꓶꓽˍ ꓟꓲ ꓫꓸ ꓕꓱ ꓟꓽ ꓐꓰ ꓡꓺꓳ꓿ ꓣꓳ ꓔꓯˍ ꓟꓲ ꓡꓱꓸ ꓙꓰ ꓝꓲ ꓟꓽ ꓐ ꓡꓺꓳ꓿ ꓣꓳ ꓠꓬ ꓢꓲ ꓒꓽ ꓔꓯ ꓡꓰ ꓠꓲꓹ ꓟ ꓗꓪ ꓗꓷ ꓔ ꓕꓯ ꓫꓸ ꓙꓵ ꓓꓴ ꓮꓽ ꓙꓵ ꓠꓬ ꓢꓯꓼ ꓐꓽ ꓡꓰ ꓖꓴˍ ꓡꓳ꓿ ꓮ ꓡꓲꓳ ꓐꓯ ꓠꓬ ꓬꓰ-ꓢꓴ ꓠꓬ ꓫꓸ ꓙꓵ ꓓꓴ ꓮꓽ ꓙꓵ ꓔꓯ ꓢꓯꓼ ꓟꓽ ꓙꓳ ꓟ ꓤ ꓠꓱ ꓤ ꓡꓰ ꓐꓰ ꓡꓳꓸ ꓟꓳˍ ꓟ ꓪꓴꓽ ꓠꓬꓲ ꓥ ꓡꓳ꓿ ꓬꓰ-ꓢꓴ ꓟꓲꓽ ꓙꓬ ꓗꓪ ꓬꓰ-ꓢꓴ ꓒꓬꓱꓽ ꓕꓯ ꓗꓪ ꓫꓸ ꓙꓵ ꓟꓶ ꓙꓵ ꓓꓴ ꓠꓲꓹ ꓫꓸ ꓟꓬ ꓫꓸ ꓓꓴ ꓮꓽ ꓙꓵ ꓠꓬ ꓮꓽ ꓘꓶꓸ ꓢꓯꓼ ꓐꓽˍ ꓟ ꓕꓲ ꓙꓰ ꓒꓬꓱꓼ ꓡꓰˍ ꓡꓳ꓿ ꓬꓰ-ꓢꓴ ꓗꓪ ꓐꓰ ꓣꓳ ꓠꓬ ꓢꓯꓼ ꓙꓳ ꓪ ꓠꓬꓲ ꓡ ꓢꓲ ꓠꓬꓲ ꓣꓳ ꓔꓯ ꓫꓸ ꓙꓵ ꓡꓰ ꓝꓲˍ ꓟ ꓜꓳꓻ ꓠꓲꓹ ꓐꓰ ꓣꓳ ꓔꓯ ꓝꓴꓲ ꓠꓯꓸ ꓗꓪ ꓛꓲ ꓓꓵꓽ ꓡꓰ ꓝꓲˍ ꓟ ꓥꓶˍ ꓟ ꓠꓬ ꓢꓯꓼ ꓐꓽ ꓡꓰ ꓖꓴˍ ꓡꓳ꓿ ꓖꓳ ꓡꓱ ꓥ ꓠꓬ ꓣꓳ ꓣꓱꓽ ꓞꓹ ꓟ ꓔꓯ ꓢꓲ ꓒꓽ ꓬꓰ-ꓢꓴ ꓔꓯ ꓮꓸ ꓫꓵ ꓪꓴꓸ ꓠꓬꓲ ꓟꓽ ꓐꓯ ꓖꓶ ꓡ꓿ ꓣꓳ ꓔꓳꓹ ꓜꓳꓽ ꓔꓬ ꓪˍ ꓟ ꓫꓵꓽ ꓪꓴ ꓫꓸ ꓙꓵ ꓓꓴ ꓔꓯ ꓬꓲ ꓔꓯ ꓡꓯꓼ ꓙꓴ ꓖꓶ ꓖꓶ ꓢꓲ ꓖꓳ ꓟ ꓔꓯ ꓣꓳ ꓧꓪꓸ ꓡꓰˍ ꓥꓳ ꓐꓯ ꓟ ꓔꓯ ꓣꓳ ꓙꓵꓻ ꓔ ꓡꓯ꓿ ꓬꓲ ꓠꓬ ꓕꓱ ꓡꓱ ꓬꓰ ꓖꓶ ꓠꓹ ꓟ ꓐꓱ ꓶ ꓮ ꓟꓶˍ ꓟꓲ ꓔꓬ ꓡꓳ꓿ ꓮ ꓕꓯˍ ꓟꓲ ꓣꓳ ꓐꓱ ꓶ ꓜꓳꓽ ꓔꓬ ꓟ ꓥ ꓡꓳ꓿